ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓠꓬ ꓢꓲꓽ ꓫꓬ ꓟ ꓠꓽ ꓠꓬꓲꓽ ꓠꓬꓲ ꓗꓪ ꓞꓲ ꓡꓳ꓿ ꓠꓬꓲꓸ ꓠꓬꓲ ꓟꓸ ꓟꓲ ꓬꓳꓸ ꓕꓲ ꓝꓲꓸ ꓗꓪ ꓠꓬ ꓬꓲ-ꓢ-ꓬ ꯊꓳ ꓶ ꓗꓪ ꓪꓴ-ꓢ ꓠꓬ ꓬꓲ ꓔꓯ ꓟꓸ ꓟ ꓤ ꓘꓶꓻ ꓗꓪ ꓚꓬ ꓕꓯ ꓡꓰ ꓢꓲ ꓔ ꓡꓳ꓿ ꓪꓴ-ꓢ ꓠꓬ ꓬꓲ ꓠꓸ ꓦꓴ ꓔꓯ ꓮꓸ ꓕꓽ ꓪꓴꓸ ꓒꓲꓸ ꓡꓰ ꓐꓰ ꓕꓯ ꓝꓲˍ ꓡꓳ ꓐꓯˍ ꓟ ꓟꓸ ꓟꓲ ꓥ ꓡꓳ꓿ ꓟꓸ ꓟꓲ ꓬꓲ ꓪꓴꓸ ꓕꓲ ꓔꓳ ꓗꓪ ꓐꓰ ꓪꓴ-ꓢ ꓡꓰ ꓣꓳ ꓔꓯ ꓥ ꓟꓲ ꓣꓳ ꓟꓽ ꓦꓵꓻ ꓡ ꓕ ꓡꓰ ꓣꓳ ꓟꓸ ꓟ ꓤ ꓘꓶꓻ ꓗꓪ ꓔꓬ ꓡꓰ ꓕ ꓡꓰ ꓪꓴ-ꓢ ꓠꓬ ꓣꓳ ꓔꓯ ꓢꓷꓸˍ ꓡꓳ ꓐꓯˍ ꓟ ꓣꓳ ꓢꓷꓸ ꓪ ꓓꓻˍ ꓡꓳ꓿ ꓪꓴ-ꓢ ꓠꓬ ꓣꓳ ꓔꓯ ꓢꓷꓸˍ ꓟ ꓠꓬ ꓣꓳ ꓚꓲ ꓛꓬ ꓣꓳ ꓢꓷꓸˍ ꓟ ꓢꓲ ꓟꓽ ꓞꓲ ꓪꓴ-ꓢ ꓠꓬ ꓣꓳ ꓔꓯ ꓢꓷꓸˍ ꓡꓳ꓿ ꓣꓳ ꓠꓲꓹ ꓟ ꓔꓯ ꓢꓷꓸˍ ꓡꓳ꓿ ꓖꓳ ꓡꓱ ꓠꓬꓲ ꓕꓲ ꓗꓹ ꓕꓲ ꓧꓪ ꓣꓳ ꓠꓬ ꓪꓴ-ꓢ ꓠꓬ ꓶꓼ ꓤ ꓗꓪ ꓔꓬ ꓡꓳ꓿ ꓪꓴ-ꓢ ꓠꓬ ꓥꓪ ꓔꓯ ꓡꓳ ꓒꓰ ꓗꓷꓳ ꓐꓰ ꓕꓱ ꓡꓰ ꓐꓰ ꓓꓵꓽ ꓤ ꓠꓬꓲ ꓙꓳˍ ꓫꓵꓽ ꓮꓽ ꓟꓬꓹ ꓙꓳˍ ꓡꓳ꓿ ꓖꓳ ꓡꓱ ꓥ ꓟꓲ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓔꓬ ꓟ ꓠꓬ ꓠꓴ ꓟꓽ ꓦꓵꓻ ꓡ ꓕꓯ ꓡꓰ ꓟꓸ ꓟ ꓤ ꓘꓶꓻ ꓗꓪ ꓔꓬ ꓡꓰ ꓠꓴ ꓔꓯ ꓥꓪ ꓢꓷꓸˍ ꓡꓳ꓿ ꓠꓴ ꓔꓯ ꓥꓪ ꓟꓬꓱ ꓞꓻ ꓖꓶˍ ꓡꓳ꓿ ꓥꓪ ꓟꓬꓱ ꓠꓴꓸ ꓖꓶˍ ꓡꓳ꓿ ꓠꓴ ꓔꓯ ꓥꓪ ꓢꓷꓸˍ ꓟ ꓑꓶꓸ ꓓꓴ ꓠꓴ ꓔꓯ ꓥꓪ ꓣꓱꓽ ꓬꓯꓼ ꓥꓳ ꓐꓰ ꓕꓱ ꓡꓰ ꓐꓰ ꓣꓳ ꓔꓯ ꓪꓴ-ꓢ ꓡꓰ ꓣꓳ ꓔꓯ ꓢꓲ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓟꓸ ꓟꓲ ꓬꓲ ꓪꓴꓸ ꓕꓲ ꓔꓳ ꓟ ꓗꓪ ꓐꓰ ꓣꓳ ꓔꓯ ꓐꓯ ꓟꓴ ꓖꓶ ꓡ ꓟ ꓠꓬ ꓪꓴ-ꓢ ꓠꓬ ꓣꓳ ꓐꓰ ꓒ ꓕꓲ ꓔꓬ ꓡꓳ ꓐꓯˍ ꓟ ꓥ ꓡꓳ꓿ ꓠꓬꓲꓽ ꓫꓵꓽ ꓕꓲ ꓫꓵꓽ ꓶꓼ ꓓꓳ ꓫꓱꓹ ꓓꓳ ꓕꓳ ꓶ ꓗꓪ ꓠꓬ ꓢꓲ ꓒꓽ ꓬꓰ-ꓢꓴ ꓠꓬ ꓟꓽ ꓟꓶ ꓫꓱ ꓕꓯ ꓫꓬꓼ ꓟꓬ ꓞꓷꓹ ꓗꓷꓳ꓿ ꓖꓳ ꓡꓱ ꓠꓬꓲ ꓬꓲ ꓠꓬ ꓬꓲ ꓞꓲ ꓓꓴ ꓐꓴ ꓔꓯ ꓮ ꓡꓲ ꓐꓰ ꓬꓰ ꓝꓳˍ ꓥ ꓐꓯˍ ꓟ ꓐꓯ ꓟꓸ ꓖꓶ ꓔꓬ ꓡꓳ꓿ ꓡ ꓞꓳ ꓕꓲ ꓣꓳ ꓫꓵꓽ ꓘꓪꓽ ꓡꓰ ꓟꓳꓸ ꓓꓻ ꓠꓬ ꓬꓲ ꓠꓬ ꓬꓳꓸ ꓝꓲꓽˍ ꓟ ꓫꓸ ꓕꓱ ꓥꓳꓽ ꓡꓰ ꓫꓸ ꓕꓱ ꓡꓳ꓿ ꓣꓱꓽ ꓟꓽ ꓬꓯꓼ ꓟ ꓥꓳꓽ ꓟꓽ ꓫꓸ ꓕꓱ꓾ ꓧꓶꓽ ꓡꓰ ꓓꓴ ꓟꓽ ꓫꓸ ꓕꓱ꓿ ꓖꓳ ꓡꓱ ꓠꓬꓲ ꓮ ꓟꓶ ꓢꓲ ꓒꓽ ꓬꓰ-ꓢꓴ ꓠꓬ ꓬꓲ ꓙꓲ ꓟꓳꓸ ꓓꓻ ꓟ ꓙꓲ ꓦꓸ ꓓꓻ ꓔꓯ ꓦꓬꓼ ꓠꓬꓲ ꓗꓪ ꓬꓲ ꓞꓲ ꓓꓴ ꓐꓴ ꓔꓯ ꓠꓴ ꓪꓽ ꓠꓬ ꓥꓪ ꓔꓯ ꓧꓪꓸ ꓥꓳ꓾ ꓥꓪ ꓠꓬ ꓐꓽ ꓐꓽ ꓚ ꓗꓪ ꓙꓰ ꓥꓳ꓾ ꓥꓪ ꓠꓬ ꓐꓽ ꓐꓽ ꓚ ꓗꓪ ꓙꓰ ꓢꓲ ꓠꓴ ꓐꓱ ꓶ ꓚ ꓖꓴ ꓫꓬꓻ ꓬꓰ ꓙꓰ ꓥꓳ꓿ ꓕꓲ ꓠꓬꓲ ꓙꓳ ꓠꓬ ꓠꓴ ꓪꓽ ꓥ ꓟꓬ ꓥꓪ ꓔꓯ ꓗꓪ ꓡ ꓥꓳ ꓐꓯˍ ꓟ ꓠꓬ ꓢꓲ ꓒꓽ ꓬꓰ-ꓢꓴ ꓮꓽ ꓝꓲꓸ ꓞꓲꓼ ꓣꓳ ꓐꓱ ꓶ ꓬꓲ ꓙꓲ ꓠꓹ ꓟ ꓕꓱ ꓡꓱ ꓐꓰ ꓬꓰˍ ꓟ ꓥ ꓡꓳ꓿ ꓪꓴ-ꓢ ꓠꓬ ꓣꓳ ꓐꓰ ꓙꓽ ꓡꓯꓽ ꓘꓳ ꓢꓲ ꓮ ꓕꓯˍ ꓟꓲ ꓔꓬ ꓠꓹ ꓟ ꓬꓲ ꓠꓬ ꓚ ꓖꓴ ꓫꓬꓻ ꓙꓰ ꓥꓳ꓿ ꓝꓮꓲ ꓮꓽ ꓘꓶꓸ ꓬꓳꓸ ꓚꓰꓽ ꓓꓰ ꓡꓰˍ ꓟ ꓠꓬ ꓬꓲ ꓠꓬ ꓬꓲ ꓫꓵꓽ ꓬꓲ ꓧꓪꓽ ꓚꓰꓼ ꓢꓲ ꓬꓲ ꓞꓲ ꓓꓴ ꓐꓴ ꓔꓯ ꓖꓶ ꓙꓽˍ ꓟ ꓥ ꓟꓲ ꓣꓳ ꓐꓳ ꓙꓽ ꓪ ꓡꓳ꓿ ꓝꓮꓲ ꓒꓲ-ꓕꓱ ꓠꓬ ꓢꓲ ꓒꓽ ꓬꓰ-ꓢꓴ ꓔꓯ ꓟꓽ ꓢꓷꓸ ꓐꓰ ꓤꓶꓻ ꓥꓳ ꓐꓯ ꓟ ꓣꓳ ꓐ ꓙꓽ ꓪ ꓡꓳ꓿ ꓢꓲ ꓒꓽ ꓬꓰ-ꓢꓴ ꓠꓬ ꓒꓲ-ꓕꓱ ꓔꓯ ꓮꓽ ꓘꓶꓸ ꓠꓲꓹ ꓠꓵ ꓥ ꓟꓲ ꓒꓲ-ꓕꓱ ꓠꓬ ꓢꓲ ꓒꓽ ꓬꓰ-ꓢꓴ ꓔꓯ ꓟꓽ ꓢꓷꓸ ꓐꓰ ꓢ ꓧꓪꓹ ꓐꓯ ꓗꓷ ꓥꓳ ꓐꓯ ꓟ ꓢꓲ ꓒꓽ ꓬꓰ-ꓢꓴ ꓬꓲ ꓟꓷꓽ ꓠꓷꓹ ꓘꓶꓽ ꓗꓪ ꓐꓰ ꓐꓯ ꓟ ꓥ ꓟꓲ ꓣꓳ ꓐ ꓙꓽ ꓡꓳ꓿ ꓣꓳ ꓤꓲ ꓗꓪ ꓥ ꓟꓲ ꓢꓲ ꓒꓽ ꓬꓰ-ꓢꓴ ꓔꓯ ꓠꓲꓹ ꓠꓵ ꓡꓳ꓿ ꓮꓸ ꓓꓲꓽ ꓠꓲꓹ ꓠꓵ ꓡꓳ꓿ ꓮꓸ ꓓꓲꓽ ꓫꓬꓼ ꓟꓬ ꓖꓶ ꓥꓳ ꓐꓰ ꓮ ꓟꓬ ꓧꓪ ꓝꓴꓲ ꓥ ꓕꓯ ꓥ ꓟꓲ ꓮ ꓡꓲ ꓕꓯ ꓥ ꓟꓲ ꓪꓴ-ꓢ ꓔꓯ ꓫꓸ ꓩꓴ ꓗꓷ ꓥ ꓟꓲ ꓕꓯ ꓦꓶ ꓬꓲꓻ ꓔꓬ ꓟ ꓝꓴꓲ ꓔꓯ ꓟꓳꓸ ꓔꓲ ꓧꓪ ꓬꓲꓻ ꓔꓬ ꓟ ꓦꓬꓼ ꓠꓬꓲ ꓥ ꓟꓲ ꓞꓲ ꓡ ꓗꓪ ꓡꓳ꓿ ꓖꓳ ꓡꓱ ꓕꓯ ꓒꓲ-ꓕꓱ ꓔꓯ ꓓꓵꓽ ꓙꓽ ꓠꓬꓲ ꓡꓯ꓿ ꓒꓲ-ꓕꓱ ꓔꓯ ꓒꓲ-ꓕꓱ ꓠꓬ ꓢꓲ ꓒꓽ ꓬꓰ-ꓢꓴ ꓔꓯ ꓢ ꓧꓪ ꓟꓽ ꓢꓷꓸ ꓐꓰ ꓐꓯ ꓥ ꓟꓲ ꓬꓲ ꓠꓬ ꓟꓬ ꓐꓰ ꓛꓰ ꓢꓲ ꓪꓽ ꓘꓴ ꓕꓯ ꓪꓴ-ꓢ ꓡꓰ ꓬꓲ ꓔꓯ ꓖꓽ ꓖꓶ ꓢꓲ ꓠꓬꓲ ꓪꓴ-ꓢ ꓡꓰ ꓬꓲ ꓔꓯ ꓪ ꓜꓲ ꓙꓳꓽ ꓪ ꓖꓶ ꓡꓳ꓿ ꓮ ꓟꓶ ꓬꓴ-ꓓ ꓒ ꓢꓲ ꓒꓽ ꓬꓰ-ꓢꓴ ꓔꓯ ꓪꓴꓽ ꓙꓽ ꓒ ꓬꓴ-ꓓ ꓒ ꓐꓰ ꓒꓲ-ꓕꓱ ꓠꓬ ꓬꓲ ꓪꓽ ꓠꓬꓲꓽ ꓗꓴꓸ ꓞꓲꓼ ꓗꓪ ꓟꓽ ꓫꓱꓸ ꓡꓯꓽ ꓘꓳ ꓠꓬ ꓕꓱ ꓟ ꓥꓳ꓿ ꓒꓲ-ꓕꓱ ꓠꓬ ꓢꓲ ꓒꓽ ꓬꓰ-ꓢꓴ ꓔꓯ ꓟꓳꓸ ꓓꓵꓽ ꓙꓽ ꓒꓳꓹ ꓬꓲꓼ ꓙꓬ ꓡꓳ꓿ ꓬꓴ-ꓓ ꓒ ꓠꓬ ꓓꓵꓽ ꓙꓽ ꓒꓳꓹ ꓬꓲꓼ ꓙꓬ ꓡꓳ꓿ ꓖꓳ ꓡꓱ ꓥ ꓟꓲ ꓢꓲ ꓒꓽ ꓬꓰ-ꓢꓴ ꓔꓯ ꓟꓳꓸ ꓟꓽ ꓥ꓿ ꓬꓲ ꓚꓲ ꓛꓬ ꓔꓯ ꓟꓳꓸ ꓬꓲ ꓓꓵꓽ ꓙꓽ ꓒꓳꓹ ꓙꓬ ꓡꓳ꓿ ꓳ ꓥꓪ ꓠꓬ ꓪꓴ-ꓢ ꓔꓯ ꓪꓴꓽ ꓙꓽ ꓒ꓾ ꓥꓪ ꓟꓸ ꓒ ꓔꓯ ꓪꓴꓽ ꓙꓽ ꓒ꓾ ꓥꓪ ꓑꓶꓸ ꓓꓴ ꓢꓲ ꓒꓽ ꓬꓰ-ꓢꓴ ꓫꓴꓳ꓿ ꓖꓳ ꓡꓱ ꓠꓬꓲ ꓥꓪ ꓠꓬ ꓣꓱꓽ ꓟꓯꓼ ꓬꓰꓳ ꓐꓯ ꓢꓲ ꓚꓲ ꓛꓬ ꓔꓯ ꓟꓳꓸ ꓠꓲꓹ ꓟ ꓡꓶꓸ ꓡꓶꓸ ꓙꓰ ꓡꓳ꓿ ꓚꓲ ꓛꓬ ꓔꓯ ꓟꓳꓸ ꓓꓵꓽ ꓙꓽ ꓒꓳꓹ ꓡꓳ꓿ ꓢꓲ ꓒꓽ ꓬꓰ-ꓢꓴ ꓔꓯ ꓟꓳꓸ ꓟꓽ ꓒꓳꓹ꓿ ꓒꓲ-ꓕꓱ ꓠꓬ ꓟꓽ ꓥ꓿ ꓚꓲ ꓛꓬ ꓔꓯ ꓟꓳꓸ ꓟꓽ ꓓꓵꓽ ꓙꓽ ꓒꓳꓹ꓿ ꓢꓲ ꓒꓽ ꓬꓰ-ꓢꓴ ꓔꓯ ꓟꓳꓸ ꓥꓪ ꓠꓬ ꓛꓬ ꓗꓷꓳ ꓐꓯ ꓢꓲ ꓢꓲ ꓒꓽ ꓬꓰ-ꓢꓴ ꓔꓯ ꓪ ꓙꓰ ꓡꓳ꓿ ꓬꓴ-ꓓ ꓒ ꓠꓬ ꓥꓪ ꓠꓬ ꓛꓬ ꓗꓷꓳ ꓐꓯ ꓢꓲ ꓠꓬꓲ ꓚꓲ ꓛꓬ ꓚꓴꓽ ꓚꓲ ꓛꓬ ꓫꓵꓼ ꓙꓬ ꓟ ꓙꓰ ꓡꓳ꓿ ꓕꓱ ꓟ ꓠꓬ ꓒꓲ-ꓕꓱ ꓐꓰ ꓬꓴ-ꓓ ꓒ ꓠꓬꓲꓽ ꓗꓴꓸ ꓞꓲꓼ ꓗꓪ ꓟꓽ ꓫꓱꓸ ꓡꓯꓽ ꓘꓳ ꓟ ꓥ ꓡꓳ꓿ ꓣꓳ ꓜꓲ ꓗꓪ ꓥ ꓟꓲ ꓕꓲ ꓗ ꓕꓲ ꓧꓪ ꓬꓴ-ꓓ ꓒ ꓫꓱꓸ ꓫꓱꓸ ꓡꓱ ꓐꓰ ꓗ ꓟ ꓥ ꓟꓲ ꓦꓬꓼ ꓠꓬꓲ ꓥ ꓟꓲ ꓙꓳ ꓥꓳ꓿ ꓢꓲ ꓒꓽ ꓬꓰ-ꓢꓴ ꓬꓲ ꓝꓲ ꓓꓴ ꓘꓳꓽ ꓗꓪ ꓪꓴꓽ ꓡꓰ ꓟ ꓒꓲ-ꓕꓱ ꓫꓱꓸ ꓫꓱꓸ ꓡꓱ ꓐꓰ ꓔꓳ ꓜꓳꓽ ꓪ ꓫꓱꓽ ꓦꓬꓼ ꓠꓬꓲ ꓟꓲ ꓙꓳ ꓥꓳ꓿ ꓖꓳ ꓡꓱ ꓠꓬꓲ ꓮ ꓟꓶ ꓠꓬꓲꓸ ꓠꓬꓲ ꓗꓪ ꓐꓰ ꓟꓸ ꓟꓲ ꓗꓪ ꓐꓰ ꓣꓳ ꓔꓯ ꓟꓳꓸ ꓖꓶ ꓡ ꓟ ꓠꓬ ꓪꓴ-ꓢ ꓠꓬ ꓣꓳ ꓔꓯ ꓢꓷꓸ ꓢꓲ ꓣꓳ ꓔꓳꓹ ꓜꓳꓽ ꓔꓬ ꓟ ꓔꓯ ꓢꓷꓸ ꓟ ꓡꓰ ꓐꓰ ꓣꓳ ꓐꓰ ꓒ ꓕꓲ ꓚꓬꓹ ꓢꓲ ꓠꓬꓲ ꓣꓳ ꓔꓯ ꓠꓬꓲ ꓙ ꓡꓳꓸ ꓙ ꓔꓬ ꓡꓳ ꓐꓯ ꓟ ꓥ ꓡꓳ꓿ ꓝꓮꓲ ꓕꓲ ꓫꓵꓽ ꓟꓸ ꓟꓲ ꓗꓪ ꓐꓰ ꓠꓬ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓚꓰꓼ ꓢꓲ ꓣꓳ ꓐꓰ ꓕꓲ ꓡꓰ ꓔꓬ ꓠꓲꓹ ꓫꓵ ꓟ ꓑꓶꓸ ꓓꓴ ꓟꓴꓽ ꓗꓪ ꓗꓴꓷꓼ ꓐꓰ ꓟꓲ ꓠꓯ ꓗꓪ ꓥ ꓟꓲ ꓣꓳ ꓐꓰ ꓕꓲ ꓡꓰ ꓔꓬ ꓠꓲꓹ ꓫꓵ ꓟ ꓑꓶꓸ ꓓꓴ ꓟꓲ ꓠꓯ ꓗꓪ ꓬꓲ ꓘꓪꓽ ꓖꓳ ꓓꓱ ꓚꓰꓼ ꓢꓲ ꓠꓬꓲ ꓢꓲꓽ ꓫꓬ ꓑ ꓑ ꓟ ꓫꓬ ꓔꓶꓸ ꓗꓷ ꓟ ꓔꓯ ꓣꓳ ꓢꓲ ꓪꓽ ꓓꓻ ꓡꓳ꓿ ꓖꓳ ꓡꓱ ꓠꓬꓲ ꓢꓲꓽ ꓫꓬ ꓑ ꓑ ꓔꓯ ꓒꓵꓽ ꓒꓵꓽ ꓡꓰ ꓘꓳ ꓣꓴ ꓟꓶ ꓘꓴ ꓠꓹ ꓟ ꓫꓬꓼ ꓕꓵꓼ ꓠꓯ ꓗꓹ ꓡꓳ꓿ ꓝꓮꓲ ꓣꓳ ꓝꓴꓲ ꓬꓰ ꓗꓷ ꓠꓬ ꓒꓲ-ꓕꓱ ꓫꓱꓸ ꓫꓱꓸ ꓐꓰ ꓓꓵꓽ ꓙꓽ ꓒꓳꓹ ꓬꓲꓼ ꓙꓰ ꓢꓲ ꓪꓴ-ꓢ ꓔꓯ ꓟꓳꓸ ꓠꓲꓹ ꓟ ꓛꓱꓼ ꓓꓳ ꓢꓲ ꓪꓴ-ꓢ ꓔꓯ ꓪꓳꓻ ꓔ ꓢꓲ ꓗꓹ ꓞꓲꓼ ꓞꓲꓼ ꓡꓰ ꓙꓬ ꓠꓬ ꓣꓳ ꓟꓲ ꓠꓯ ꓗꓪ ꓞꓳ ꓙꓳ ꓟ ꓬꓲ ꓬꓲꓼ ꓢꓲ ꓙꓳ ꓥꓳ ꓐꓯ ꓟ ꓠꓬꓲꓸ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓥ ꓡꓳ꓿ ꓬꓰ-ꓢꓴ ꓔꓯ ꓢꓸ ꓟꓳ꓿